ꓬꓲ ꓚꓰꓸ ꓪꓴꓸ ꓕꓳ 14 ꓕꓱ ꓗꓪ ꓣꓳ ꓐꓳ ꓠꓬꓲ ꓡꓯ꓾ 14 ꓕꓱ 12 ꓝꓲ ꓗꓪ ꓣꓳ ꓐꓳ ꓠꓬꓲ ꓡꓯ ꓠꓬ ꓟꓶ ꓚꓲ ꓫꓵ ꓔꓶ ꓐꓯˍ ꓟ ꓡ ꓞꓳ ꓕꓲ ꓣꓳ ꓡꓰ ꓮ-ꓐ-ꓡ-ꓦ ꓔꓯ ꓑ ꓑ ꓐꓰ ꓛꓱꓼ ꓡꓱꓼ ꓙꓲ ꓔꓯꓹ ꓖꓶ ꓡ ꓟ ꓑꓯꓹ ꓔ ꓥ꓿ ꓮ-ꓐ-ꓡ-ꓦ ꓠꓬ ꓙꓲ ꓠꓲꓹ ꓙꓳ ꓒ ꓥ ꓐꓯˍ ꓟ ꓣꓳ ꓢꓯꓸ ꓥ꓾ ꓙꓲ ꓠꓲꓹ ꓐꓹ ꓐ ꓥꓳ ꓐꓯˍ ꓟ ꓣꓳ ꓢꓯꓸ꓿ ꓖꓳ ꓡꓱ ꓟꓲ ꓓꓶꓽ ꓡꓯꓽ ꓘꓳ ꓗꓪ ꓟꓬ ꓗꓶꓸ ꓓꓻ ꓫꓵꓽ ꓕꓲ ꓣꓳ ꓥ ꓐꓴ ꓥ꓿ ꓢꓳ-ꓓꓳ-ꓟ ꓖꓳ-ꓟꓳ-ꓣ ꓗꓪ ꓔꓬ ꓢꓴ ꓔꓯ ꓛꓱꓽ ꓙꓳ ꓢꓴ ꓡꓰ ꓪ ꓔꓲ ꓮꓽ ꓟꓯꓸ ꓣꓳ ꓪꓽ ꓡꓯꓽ ꓘꓳ ꓟ ꓬꓲ ꓜꓴ ꓡꓰ ꓓꓶꓽ ꓗꓪ ꓡꓰ ꓢꓲ ꓠꓬꓲ ꓡꓳ ꓔꓶ ꓮ-ꓐ-ꓡ-ꓦ ꓬꓲ ꓜꓽ ꓓꓴ ꓕꓯ ꓟ ꓔꓯ ꓟꓲ ꓣꓳ ꓓꓯ ꓙꓳ ꓥ꓿ ꓕꓯ ꓟ ꓔꓯ ꓣꓳ ꓓꓯ ꓙꓰ ꓕꓯ ꓮ-ꓐ-ꓡ-ꓦ ꓠꓬ ꓬꓲ ꓟꓯꓼ ꓬꓲ ꓦꓲ ꓗꓪ ꓔꓬ ꓟ ꓬꓲ ꓚꓳ ꓑꓸ 312 ꓣꓳ ꓐꓰ ꓬꓲ ꓔꓯ ꓪꓽ ꓡꓯꓽ ꓘꓳ ꓢꓴ ꓡ ꓞꓳ ꓧꓳꓽ ꓙ ꓢꓲ ꓠꓬꓲ ꓓꓻ-ꓟ-ꓢꓷ ꓗꓪ ꓛꓲ ꓖꓼ ꓬꓰ ꓥ꓿ ꓖꓼ ꓙꓰ ꓕꓯ ꓪ ꓔꓲ ꓮꓽ ꓟꓬꓸ ꓣꓳ ꓪꓽ ꓡꓯꓽ ꓘꓳ ꓟ ꓟꓯꓼ ꓜꓴ ꓖꓳ ꓟ ꓔꓯ ꓢꓳ-ꓓꓳ-ꓟ ꓖꓳ-ꓟꓳ-ꓣ ꓢꓴ ꓐꓴ ꓓꓶꓽ ꓟꓽ ꓧꓪꓸ ꓡꓰ ꓟ ꓟꓯꓼ ꓜꓴ ꓕꓯ ꓟ ꓔꓯ ꓮ-ꓐ-ꓡ-ꓦ ꓡꓰ ꓓꓶꓽ ꓧꓪꓸ ꓡꓰ ꓥ꓿ ꓮ ꓪꓽ ꓡꓰ ꓣꓳ ꓓꓯ ꓙꓰ ꓟ ꓛꓱꓽ ꓙꓳ ꓢꓴ ꓡꓰ ꓣꓳ ꓓꓯ ꓙꓰ ꓟ ꓟꓬ ꓚꓲ ꓣꓳ ꓡꓲ ꓓꓯ ꓡꓳ꓿ ꓣꓳ ꓔꓶ ꓕꓲ ꓦꓲ ꓔꓯ ꓟꓲ ꓣꓳ ꓡꓲ ꓓꓯ ꓡꓳ꓿ ꓬꓲ ꓡ ꓕꓯ ꓟꓲ ꓚꓲ ꓫꓵ ꓔꓶ ꓐꓯˍ ꓟ ꓕꓱ ꓕꓲ ꓣꓳ ꓮ-ꓐ-ꓡ-ꓦ ꓔꓯ ꓝꓲ ꓡ ꓥ ꓥ ꓚꓬ ꓐꓳ ꓗꓪ꓿ ꓮ-ꓐ-ꓡ-ꓦ ꓠꓬ ꓟꓲ ꓚꓲ ꓫꓵ ꓔꓶ ꓔꓯ ꓟ ꓔꓯ ꓞꓲ ꓐꓱ ꓕꓲ ꓐꓱ ꓔꓲ ꓖꓶˍ ꓠꓴ꓿ ꓬꓲ ꓓꓶꓽ ꓟꓶ ꓟ ꓬꓲ ꓡꓰ ꓣꓳ ꓓꓯ ꓡ ꓟ ꓡꓲ ꓟꓶ ꓡꓰ ꓟ ꓗꓪ ꓐꓰ ꓞꓲ ꓐꓱ ꓕꓲ ꓐꓱ ꓟꓲ ꓚꓲ ꓫꓵ ꓔꓶ ꓕꓲ ꓟ ꓔꓯ ꓔꓲ ꓖꓶˍ ꓥ꓿ ꓮ ꓡꓯ ꓟꓲ ꓚꓲ ꓫꓵ ꓔꓶ ꓠꓬ ꓮ-ꓐ-ꓡ-ꓦ ꓔꓯ ꓑ ꓑ ꓐꓰ ꓛꓱꓼ ꓡꓱꓼ ꓙꓰ ꓖꓶˍ ꓡꓳ꓿ ꓟꓲ ꓚꓲ ꓫꓵ ꓔꓶ ꓬꓲ ꓔꓬ ꓖꓳ ꓠꓬ ꓢ-ꓡꓱ ꓕꓱ ꓡꓱ ꓐꓯˍ ꓟ ꓥ꓿ ꓢ-ꓡꓱ ꓐꓯˍ ꓟ ꓠꓬ ꓚꓲ ꓟꓳꓽ ꓗꓪ ꓠꓬ ꓢ-ꓡꓯ ꓕꓱ ꓡꓱ ꓐꓯˍ ꓟ ꓥ꓿ ꓬꓲ ꓟꓸ ꓟꓲ ꓠꓬ ꓢꓲ ꓡꓲ ꓟ ꓕꓱ ꓡꓱ ꓐꓯˍ ꓫꓵꓽ ꓥ꓿ ꓮ ꓕꓯ ꓟꓲ ꓟ ꓟꓲ ꓚꓲ ꓫꓵ ꓔꓶ ꓕꓱ ꓟ ꓠꓽ ꓠꓲ ꓟꓯꓼ-ꓘꓲ-ꓜꓯ-ꓓꓯ ꓕꓱ ꓡꓱ ꓐꓯˍ ꓟ ꓥ꓿ ꓟꓯꓼ-ꓘꓲ ꓐꓯˍ ꓟ ꓠꓬ ꓪ ꓔꓲ꓾ ꓜꓯ-ꓓꓯ ꓐꓯˍ ꓟ ꓠꓬ ꓙꓲ ꓫꓬ ꓟ꓿ ꓖꓳ ꓡꓱ ꓠꓬ ꓙꓲ ꓫꓬ ꓟ ꓪ ꓔꓲ ꓕꓲ ꓣꓳ ꓥ꓿ ꓬꓲ ꓡꓳ ꓒꓱ ꓠꓬ ꓢꓲ ꓡꓲ ꓟ ꓡꓳ ꓒꓱ꓿ ꓮ ꓟ ꓠꓬ ꓙꓲ-ꓣꓴ-ꓢ-ꓡꓱ ꓔꓯ ꓐꓯ ꓔꓯ ꓫꓵꓽ ꓥ꓿ ꓮ-ꓐ-ꓡ-ꓦ ꓦꓲ ꓠꓬꓲ ꓗꓪ ꓙꓲ-ꓣꓴ-ꓢ-ꓡꓱ ꓕꓱ ꓟ ꓔꓯ ꓢ-ꓡꓯ ꓕꓱ ꓡꓱ ꓐꓯˍ ꓟ ꓥ꓿ ꓖꓳ ꓡꓱ ꓠꓬ ꓙꓲ-ꓣꓴ-ꓢ-ꓡꓱ ꓗꓪ ꓟ ꓪ ꓔꓲ ꓕꓲ ꓣꓳ ꓡꓰ ꓮ-ꓐ-ꓡ-ꓦ ꓔꓯ ꓛꓱꓼ ꓡꓱꓼ ꓙꓰ ꓐꓰ ꓧꓪ ꓗꓪ ꓔꓯꓹ ꓖꓶ ꓡ꓿ ꓮ ꓕꓯ ꓗꓪ ꓔꓲ ꓕꓲ ꓕꓲ ꓪꓽ ꓠꓬ ꓬꓲ ꓫꓵꓽ ꓚ ꓟꓽ ꓙꓳ꓿ ꓬꓲ ꓐꓽ ꓬꓲ ꓟ ꓬꓲ ꓬꓲ ꓠꓬꓲ ꓬꓲ ꓚ ꓟꓲꓽ ꓟꓽ ꓙꓳ꓿ ꓬꓲ ꓡꓳ ꓫꓵꓽ ꓚ ꓟꓲꓽ ꓟꓽ ꓙꓳ꓾ ꓫꓵꓻ ꓫꓵꓽ ꓚ ꓟꓲꓽ ꓟꓽ ꓙꓳ꓾ ꓬꓲ ꓫꓵꓻ ꓗꓪ ꓚ ꓟꓲꓽ ꓟꓲ ꓟꓽ ꓙꓳ꓿ ꓡꓱ ꓢꓲ ꓠꓬꓲ ꓕꓲ ꓕꓲ ꓣꓳ ꓠꓬ ꓬꓰ-ꓢꓴ ꓔꓯ ꓔꓯꓹ ꓡ ꓥ꓿ ꓡꓰ ꓢꓲ ꓒꓽ ꓬꓰ-ꓢꓴ ꓙꓲ-ꓢꓴ ꓠꓬ ꓛꓱꓼ ꓡꓱꓼ ꓙꓲ ꓐꓰ ꓑ ꓑ ꓙꓲ-ꓢꓴ ꓬꓲ ꓗꓴꓸ ꓓꓵ ꓬꓲ ꓙꓲ-ꓢꓴ ꓬꓲ ꓫꓵꓽ ꓟꓽ ꓣꓳ ꓔꓯ ꓘꓶꓽ ꓫꓵꓽ ꓬꓲ ꓔ ꓥ꓿ ꓮꓽ ꓢꓳ ꓢ ꓪꓰ ꓪ ꓔꓲ ꓖꓳ ꓕꓲ ꓣꓳ ꓠꓬ ꓮ-ꓐ-ꓡ-ꓦ ꓔꓯ ꓛꓱꓼ ꓡꓱꓼ ꓙꓲ ꓐꓰ ꓑ ꓑ ꓔꓯ ꓖꓶ ꓡ ꓟ ꓕꓯ ꓟ ꓠꓬ ꓢꓲ ꓒꓽ ꓘꓶꓽ ꓫꓵꓽ ꓬꓲ ꓔꓯ ꓐꓬꓱꓼ ꓥ꓿ ꓬꓲ-ꓢꓷ-ꯂꓰ ꓐꓴ ꓗꓸ ꓠꓯꓸ ꓮ-ꓐ-ꓡ-ꓦ ꓞꓲ ꓤ ꓡꓯꓹ ꓤ ꓐꓴ ꓬꓲ-ꓢꓷ-ꓡꓰ ꓞꓳ ꓫꓵꓽ ꓚꓬꓴ ꓡ ꓡꓯ꓿ ꓬꓲ-ꓙꓲ ꓟꓵꓽ ꓗꓪ 230 ꓗꓴꓸ ꓬꓰ ꓗꓴ ꓕꓯ ꓡ ꓞꓳ ꓮꓽ ꓟꓬꓹ ꓟꓬꓽ ꓡꓳ꓿ ꓮꓽ ꓞꓳ ꓑꓸ ꓤ ꓡꓰ ꓛꓳꓼ ꓫꓬꓹ ꓛꓲ ꓙꓳ ꓤ ꓟꓶ ꓤ ꓤ ꓠꓱ ꓐꓯ ꓠꓬ ꓪꓽ ꓬꓲ ꓞꓲ ꓫꓬꓹ ꓟꓽ ꓞꓲ ꓙꓳ ꓟꓽ ꓢꓷꓸ ꓥ꓿ ꓖꓴ ꓙꓲ ꓕꓳ ꓶ 12 ꓕꓱ ꓗꓪ ꓬꓲ-ꓙꓲ ꓡ ꓞꓳ ꓚꓳ ꓑꓸ ꓬꓲ-ꓙꓲ ꓡ ꓞꓳ ꓟꓵꓽ ꓗꓪ ꓑꓸ ꓔ ꓣꓱꓽ ꓔꓯ ꓟ ꓗꓪ ꓐꓰ ꓩꓴ ꓗꓷ ꓠꓹ ꓟ ꓚꓲꓸ ꓙ ꓠꓹ ꓟ ꓦꓬꓼ ꓠꓬꓲ ꓛꓲ ꓡ ꓡꓯ꓿ ꓕꓲ ꓦꓲ ꓡꓰ ꓕꓲ ꓠꓬꓲ ꓬꓲ-ꓢꓷ-ꓡꓰ ꓗꓳ ꓮ ꓣꓳ ꓢꓰꓼ ꓕꓱ ꓡꓱ ꓐꓯ ꓥ꓿ ꓬꓲ ꓠꓻ ꓣꓳ ꓟꓽ ꓙꓳ ꓬꓲ ꓗꓪ ꓟꓽ ꓙꓳ ꓟ ꓮ ꓣꓳ ꓮ ꓣꓳ ꓤ ꓕꓲ ꓘꓳꓼ ꓙꓳ ꓟ ꓮ ꓣꓳ ꓤ ꓮ ꓣꓳ ꓟꓽ ꓙꓳ ꓗꓪ ꓠꓬ ꓮ ꓛꓲ ꓕꓲ ꓘꓳꓼ ꓙꓳ ꓟ ꓮ ꓛꓲ ꓢꓰꓼ ꓮ ꓡ ꓞꓳ ꓟꓽ ꓟꓬꓽ ꓢꓴ ꓗꓸ ꓠꓬ ꓕꓲ ꓟ ꓤ ꓠ ꓗꓪ ꓫꓵꓽ ꓥ ꓮ ꓛꓲ ꓕꓲ ꓟ ꓮ ꓛꓲ ꓮ ꓣꓳ ꓕꓲ ꓟ ꓠꓬ ꓒ ꓐꓴ ꓤ ꓠ ꓗꓪ ꓫꓵꓽ ꓚꓬꓸ ꓤ ꓟꓽ ꓓ꓿ ꓮ ꓙꓬ ꓗꓪ ꓚꓬꓸ ꓟꓽ ꓓ꓿ ꓮ ꓔꓳ ꓗꓪ ꓗꓳ ꓠ ꓗꓪ ꓫꓵꓽ ꓮ ꓔꓳ ꓗꓪ ꓗꓳ ꓢꓲ ꓠꓬꓲ ꓙꓳ ꓗꓳ ꓢꓲ ꓠꓬꓲ ꓤ ꓠ ꓗꓪ ꓫꓵꓽ ꓕꓲ ꓦꓬꓼ ꓠꓬꓲ ꓗꓪ ꓤ ꓐꓴ ꓡꓰ ꓠ ꓗꓪ ꓠꓯꓸ ꓠꓯꓸ ꓗꓪ ꓛꓲ ꓗꓷ ꓡ ꓟꓽ ꓓ꓿ ꓤ ꓟꓽ ꓗꓳ ꓠꓬ ꓮ ꓔꓳ ꓛꓴ ꓩꓴ ꓠ ꓗꓪ ꓮ ꓕꓯ ꓡ ꓞꓳ ꓟꓽ ꓟꓬꓽ ꓥꓳ ꓗꓸ ꓠꓬ ꓠꓬꓲ ꓢ ꓦꓲ ꓪꓽ ꓡꓯ ꓘꓳ ꓪꓽ ꓡꓯ ꓘꓳ ꓢꓲ ꓠꓬꓲ ꓕꓲ ꓟ ꓢꓰꓼ ꓢꓰꓼ ꓗꓷ ꓠꓬ ꓗꓪ ꓗꓳ ꓡ ꓞꓳ ꓠꓬ ꓘꓳ ꓠꓯꓸ ꓗꓪ ꓔꓬ ꓦꓲ ꓘꓳ ꓗꓪ ꓔꓬ ꓦꓲ ꓗꓹ ꓗꓷ ꓗꓪ ꓠꓬ ꓬꓲ ꓫꓵꓽ ꓕꓲ ꓟ ꓟꓲ ꓠ ꓔ ꓥ ꓠꓬꓲ ꓕꓯꓽ ꓢꓲ ꓗꓪ ꓟꓲ ꓠꓬꓲ ꓛꓱꓽ ꓗꓪ ꓟꓲ ꓕꓱ ꓡꓱ ꓢꓲ ꓠꓬꓲ ꓗꓳ ꓟ ꓬꓲ ꓘꓳ ꓗꓪ ꓔꓬ ꓬꓲ ꓓꓳ ꓙꓰ ꓟꓽ ꓓ ꓥ꓿ ꓦꓲ ꓗꓳ ꓟ ꓗꓪ ꓐꓰ ꓗꓳ ꓔꓯ ꓦꓬꓼ ꓓꓳ ꓙꓰ ꓟꓽ ꓓ꓿ ꓬꓲ ꓘꓳ ꓠꓯꓸ ꓗꓪ ꓘꓳ ꓟ ꓗꓳ ꓤ ꓢꓲ ꓠꓬꓲ ꓬꓲ ꓘꓳ ꓠꓯꓸ ꓗꓪ ꓔꓬ ꓠ ꓗꓹ ꓓꓳ ꓙꓰ ꓟꓽ ꓓ ꓐꓯ ꓟ ꓠꓬ ꓮꓽ ꓔ ꓒ ꓕꓲ ꓟ ꓔꓯ ꓐꓯ ꓟ ꓮ ꓒꓴ ꓮ ꓒꓴ ꓮꓽ ꓔ ꓒ ꓕꓲ ꓟ ꓠꓬ ꓓꓳ ꓙꓰ ꓟꓽ ꓓ꓿ ꓓꓳ ꓙꓰ ꓐꓷ ꓠꓬ ꓢ ꓘꓪ ꓔꓯ ꓫꓬꓹ ꓥꓳ ꓥ ꓬꓲ ꓘꓳ ꓠꓯꓸ ꓗꓪ ꓔꓯ ꓠꓬ ꓟꓽ ꓫꓵ꓿ ꓬꓲ ꓙꓲ ꓡ ꓞꓳ ꓠꓬ ꓕꓲ ꓗꓪ ꓡꓱꓸ ꓗꓪ ꓟꓽ ꓫꓵ ꓟ ꓟꓽ ꓙꓳ ꓥ ꓐꓰ ꓕꓲ ꓠꓬꓲ ꓗꓪ ꓟꓲ ꓫꓵ ꓢꓴ ꓡꓰ ꓬꓲ ꓮ ꓑ ꓫꓵ ꓢꓴ꓾ ꓬꓲ ꓮ ꓐ ꓫꓵ ꓢꓴ꓾ ꓬꓲ ꓜꓽ ꓫꓵ ꓢꓴ꓾ ꓬꓲ ꓡꓲ ꓑ ꓫꓵ ꓢꓴ꓾ ꓮ ꓒꓴ ꓥ ꓕ ꓑꓳꓸ ꓕꓱ ꓡꓱ ꓮ ꓔ ꓐ ꓥ ꓕ ꓑꓳꓸ ꓕꓱ ꓡꓱ ꓫꓵ ꓫꓵ ꓡꓯ ꓐꓰ ꓬꓲ-ꓢꓷ-ꓡꓰ ꓖꓳ ꓠꓬ ꓟꓽ ꓫꓵ꓿ ꓮ ꓫꓵ ꓗꓴ ꓓꓵ ꓟ ꓠꓬ ꓮ ꓣꓳ ꓬꓲ ꓫꓵ ꓮ ꓠꓬ ꓛꓲ ꓬꓲ ꓫꓵ ꓕꓳ ꓟ ꓗꓹ ꓘꓶꓽ ꓗꓪ ꓟꓲ ꓓ ꓢꓲ ꓠꓬꓲ ꓬꓲ ꓘꓴ ꓠꓯꓸ ꓗꓪ ꓔꓬ ꓟ ꓗꓴ ꓓꓴ ꓫꓵꓻ ꓫꓵꓻ ꓟ ꓟꓴꓽ ꓗꓪ ꓝꓲ ꓓꓴ ꓡ ꓡꓯ꓿ ꓗꓹ ꓘꓶꓽ ꓖꓳ ꓟ ꓔꓯ ꓟꓳꓻ ꓡꓰ ꓠꓬ ꓬꓲ ꓘꓴ ꓠꓯꓸ ꓗꓪ ꓟꓽ ꓓꓵꓽ ꓡ ꓠꓴ ꓦꓲ ꓕꓯꓽ ꓢꓲ ꓗꓪ ꓔꓲ ꓘꓳꓻ ꓙꓰ ꓥ ꓥ ꓖꓳ ꓟ ꓔꓯ ꓦꓲ ꓘꓳ ꓑꓮꓲ ꓕꓲ ꓡꓰ ꓐꓯ ꓙꓰ ꓥ ꓥ꓿ ꓬꓲ-ꓢꓷ-ꓡꓰ ꓐꓴ ꓠꓬ ꓖꓳ ꓕꓲ ꓠꓬꓲ ꓖꓳ ꓗꓳ ꓕꓲ ꓧꓪꓹ ꓕꓲ ꓧꓪꓹ ꓕꓲ ꓧꓪꓹ ꓦꓲ ꓘꓳ ꓑꓮꓲ ꓬꓰ ꓠꓹ ꓟ ꓦꓲ ꓘꓳ ꓑꓮꓲ ꓬꓰ ꓟ ꓔꓯ ꓟ ꓠꓬ ꓕꓲ ꓦ ꓝꓲ ꓡꓰ ꓠꓬꓲ ꓬꓲ-ꓢꓷ-ꓡꓰ ꓦ ꓐ ꓮ ꓐꓲ ꓐꓶ ꓦ ꓐ ꓖꓶ ꓕꓲ ꓡꓰ ꓐꓯ ꓔ ꓠꓲꓹ ꓢ ꓦ ꓐ ꓟꓲ ꓐꓯ ꓔ ꓥ ꓣꓳ ꓦ ꓐ ꓕꓲ ꓟ ꓟꓽ ꓥ ꓥ ꓬꓲ-ꓢꓷ-ꓡꓰ ꓦ ꓐ ꓕꓲ ꓦ ꓝꓲ ꓡꓰ ꓠꓬꓲ ꓗꓪ ꓑꓮꓲ ꓗꓪ ꓟ ꓬꓰ ꓠ ꓗꓹ ꓥꓪ ꓠꓬ ꓢꓲ ꓒꓽ ꓬꓰ-ꓢꓴ ꓔꓯ ꓔꓯ ꓡ ꓥ ꓥ꓿ ꓢꓲ ꓒꓽ ꓬꓰ-ꓢꓴ ꓣꓳ ꓐꓱ ꓫꓵꓽ ꓙ ꓗꓹ ꓟ ꓬꓲ ꓚꓲ ꓛꓬ ꓗꓴ ꓓꓵ ꓣꓳ ꓔꓯ ꓫꓴꓹ ꓣꓴ ꓠꓹ ꓟ ꓫꓵꓻ ꓟ ꓗꓪ ꓐꓰ ꓫꓴꓹ ꓣꓴ ꓠꓹ ꓟ ꓬꓲ ꓢꓯꓼ ꓟꓬ ꓖꓴ ꓕꓲ ꓟ ꓕꓲ ꓟ ꓡꓯ ꓔꓯ ꓡ ꓫꓵꓽ ꓥ ꓥ꓿ ꓖꓳ ꓡꓱ ꓞꓲ ꓟꓽ ꓠꓬꓲ ꓕꓲ ꓠꓬꓲ ꓐꓲ ꓡ ꓕꓯ ꓙꓲ ꓧꓶ ꓟ ꓧꓳ ꓟ ꓑ ꓑ ꓜꓽ ꓠ ꓗꓹ ꓙꓲ ꓧꓶ ꓟ ꓧꓳ ꓟ ꓑ ꓑ ꓫꓵꓽ ꓠꓬꓲ ꓜꓽ ꓠ ꓗꓹ ꓬꓲ-ꓢꓷ-ꓡꓰ ꓐꓴ ꓠꓬ ꓞꓲ ꓡꓲ ꓠꓬꓲ ꓗꓳ ꓙꓰ ꓗꓸ ꓠꓯꓸ ꓞꓲ ꓟꓽ ꓠꓬꓲ ꓗꓪ ꓫꓵꓽ ꓠꓬꓲ ꓕꓱ ꓡꓱ ꓜꓽ ꓠ ꓗꓹ ꓖꓳ ꓟ ꓠꓬ ꓫꓵꓽ ꓔꓯ ꓔꓯ ꓔ ꓐꓯ ꓕꓯ ꓢꓲ ꓒꓽ ꓬꓰ-ꓢꓴ ꓙꓲ-ꓢꓴ ꓬꓲ ꓗꓴ ꓓꓵ ꓣꓳ ꓐꓱ ꓶ ꓗꓷ ꓟ ꓬꓲ ꓗꓴ ꓓꓵ ꓕꓲ ꓟ ꓡꓯ ꓔꓯ ꓔ ꓥ꓿ ꓟꓽ ꓗꓴ ꓓꓴ ꓟꓸ ꓟꓲ ꓕꓲ ꓝꓲ ꓠꓬ ꓟꓳꓻ ꓥ꓿ ꓟ-ꓕꓲ-ꓕꓴ ꓗꓪ 26 ꓕꓱ 26 ꓗꓪ ꓐꓰ 28 ꓗꓪ ꓛꓲ ꓵ ꓟꓳꓻ ꓥ꓿ ꓬꓲ ꓪꓽ ꓙꓽ ꓙꓽ ꓔꓯ ꓔꓯ ꓬꓰ-ꓢꓴ ꓠꓬ ꓑ ꓑ ꓣꓴ ꓢꓲ ꓶꓻ ꓟꓳ ꓙꓰ ꓗꓷ ꓠꓬ ꓶꓻ ꓢꓲ ꓛꓳꓽ ꓒꓯꓹ ꓐꓴ ꓔꓯ ꓖꓶ ꓢꓲ ꓠꓬꓲ ꓠꓴ ꓪꓽ ꓣꓴ ꓢꓲ ꓤ ꓕꓱ ꓟ ꓠꓽ ꓟ ꓗꓴ ꓓꓵ ꓥ ꓡꓳ ꓐꓯ ꓡꓳ꓿ ꓝꓮꓲ ꓬꓲ ꓠꓬ ꓡꓴ ꓗꓶꓸ ꓣꓴ ꓢꓲ ꓫꓸ ꓟꓳ ꓗꓷ ꓠꓬ ꓬꓲ ꓪꓽ ꓔꓯ ꓖꓶ ꓢꓲ ꓕꓱ ꓟ ꓠꓽ ꓠꓴ ꓪꓽ ꓮꓽ ꓙꓵ ꓢꓴ ꓓꓳ ꓮ ꓡꓲ ꓐꓯ ꓠꓬ ꓕꓱ ꓟ ꓠꓽ ꓝꓴꓲ ꓗ ꓖꓶ ꓠꓹ ꓟ ꓮꓽ ꓟꓬꓹ ꓣꓳ ꓐꓱ ꓶ ꓗꓳꓸ ꓗꓷ ꓟ ꓟꓳꓻ ꓘꓴ ꓫꓵꓽ ꓫꓵꓽ ꓥ ꓡꓳ꓿ ꓠꓴ ꓪꓽ ꓟ ꓔꓯ ꓠꓴ ꓪꓽ ꓔꓯ ꓮꓽ ꓛꓳ ꓗꓪ ꓛꓲ ꓟꓽ ꓔ ꓟ ꓠꓴ ꓔꓯ ꓟ ꓠꓬ ꓟꓽ ꓟꓬꓱ ꓥ꓿ ꓬꓰ-ꓢꓴ ꓬꓲ ꓫꓵꓽ ꓬꓰ-ꓢꓴ ꓬꓲ ꓧꓪꓽ ꓕꓱ ꓟ ꓔꓯ ꓐꓯ ꓔ ꓥ ꓥ꓿ ꓬꓰ-ꓢꓴ ꓬꓲ ꓫꓵꓽ ꓬꓰ-ꓢꓴ ꓬꓲ ꓧꓪꓽ ꓕꓱ ꓟ ꓠꓬ ꓮꓽ ꓟꓬꓹ ꓐꓱ ꓶ ꓖꓶ ꓗꓷ ꓟ ꓥ ꓡꓳ ꓙꓳ ꓥ꓿ ꓖꓳ ꓡꓱ ꓠꓬꓲ ꓟꓴ ꓪꓽ ꓣꓳ ꓢꓴ ꓤ ꓕꓱ ꓡꓱ ꓐꓯ ꓔ ꓥ꓿ ꓝꓮꓲ ꓠꓬ ꓬꓰ-ꓢꓴ ꓬꓲ ꓫꓵꓽ ꓠꓬ ꓘꓶꓽ ꓫꓵꓽ ꓥ ꓡꓳ꓿ ꓘꓶꓽ ꓫꓵꓽ ꓝꓴꓲ ꓗꓽ ꓖꓶˍ ꓟ ꓘꓶꓽ ꓫꓵꓽ꓾ ꓘꓶꓽ ꓫꓵꓽ ꓐꓯ ꓕꓯ ꓬꓰ-ꓢꓴ ꓐꓰ ꓧꓳꓹ ꓡꓰˍ ꓟ꓾ ꓪꓴ-ꓢ ꓐꓰ ꓧꓳꓹ ꓡꓰˍ ꓟ ꓕꓲ ꓟ ꓔꓯ ꓐꓯˍ ꓥ ꓥ꓿ ꓬꓲ ꓫꓵꓽ ꓬꓲ ꓧꓪꓽ ꓜꓽ ꓐꓴ ꓢꓴ ꓠꓬ ꓪꓴ-ꓢ ꓐꓰ ꓧꓳꓹ ꓡꓰꓳ꓿ ꓫꓵꓻ ꓟ ꓔꓯ ꓧꓪ ꓡꓰꓳ꓾ ꓝꓴꓲ ꓗꓪ ꓐꓰ ꓒꓴ ꓗꓷ ꓟꓶ ꓡꓰꓳ꓿ ꓮ ꓟ ꓬꓲ ꓢꓷꓸ ꓡꓰ ꓓꓴ ꓥ ꓥ꓿ ꓗꓴ ꓙꓲ ꓕꓳ 12 ꓕꓱ ꓗꓪ ꓢꓴ ꓔꓯ ꓟ ꓐꓯˍ ꓟ ꓥ꓿ ꓑ ꓑ ꓙꓲ ꓧꓶ ꓟ ꓧꓳ ꓔ ꓟ ꓑ ꓑ ꓜꓽ ꓢꓴ ꓐꓰ ꓝꓮꓲ ꓠꓬ ꓮ ꓣꓳ ꓬꓲ ꓧꓪꓽ ꓗꓴ ꓢꓲ ꓜꓽ ꓟ ꓕꓱ ꓟ ꓠꓬ ꓬꓲ-ꓢꓷ-ꓡꓰ ꓐꓴ ꓶˍ ꓟ ꓗ ꓫꓵ ꓛꓳ ꓔ ꓢꓴ ꓟꓽ ꓥ ꓠꓬ ꓜꓽ ꓟꓽ ꓓ꓿ ꓠꓱꓸ ꓐꓯꓼ ꓞꓳ ꓫꓵꓽ ꓔꓯ ꓖꓶ ꓜꓽ ꓟꓽ ꓓ꓿ ꓬꓲ-ꓢꓷ-ꓡꓰ ꓟꓽ ꓥ ꓟ ꓡ ꓞꓳ ꓔꓯ ꓖꓶ ꓜꓽ ꓟꓽ ꓓ꓿ ꓬꓲ-ꓢꓷ-ꓡꓰ ꓪꓴ-ꓢ ꓗꓪ ꓫꓬꓼ ꓕꓱ ꓕꓲ ꓧꓳꓽ ꓟ ꓡꓰ ꓜꓽ ꓓ ꓥ ꓕꓱ ꓡꓱ ꓐꓯ ꓔ꓿ ꓖꓳ ꓟ ꓐꓰ ꓕꓲ ꓡꓰ ꓢꓲ ꓒꓽ ꓘꓶꓽ ꓫꓵꓽ ꓜꓽ ꓟ ꓕꓱ ꓟ ꓟꓲ ꓢꓲ ꓒꓽ ꓬꓰ-ꓢꓴ ꓙꓲ-ꓢꓴ ꓠꓯꓸꓼ ꓗꓪ ꓢꓲ ꓒꓽ ꓐꓰ ꓝꓱꓺ ꓡꓰ ꓟ꓾ ꓢꓲ ꓒꓽ ꓐꓰ ꓘꓶꓽ ꓫꓵꓽ ꓬꓰ ꓔ ꓟ꓾ ꓢꓲ ꓒꓽ ꓐꓰ ꓧꓳꓹ ꓡꓰ ꓟ ꓡ ꓞꓳ ꓕꓱ ꓟ ꓡꓰ ꓜꓽ ꓓ ꓥ ꓐꓰ ꓟ ꓕꓱ ꓡꓱ ꓐꓰ ꓙꓽ ꓓ ꓥ꓿ ꓮꓸ ꓫꓵ ꓗꓷ ꓓꓴ ꓟ ꓠꓬ ꓕꓱ ꓡꓱ ꓕꓳ ꓶ 10 ꓕꓱ 11 ꓝꓲ ꓗꓪ ꓕꓱ ꓡꓱ ꓐꓯ ꓔ ꓥ꓿ ꓠꓴ ꓪꓽ ꓮ ꓟꓲ ꓙꓳ ꓢꓴ ꓠꓽ ꓛꓳ ꓥ ꓕꓱ ꓡꓱ 10 ꓕꓱ 21 ꓝꓲ ꓗꓪ ꓠꓴ ꓪꓽ ꓠꓬ ꓠꓲꓽ ꓡꓳ ꓗꓶꓸ ꓓꓳ ꓠꓬ ꓢꓲ ꓒꓽ ꓐꓴ ꓗꓶꓸ ꓓꓳ ꓟꓽ ꓓ꓿ ꓢꓲ ꓒꓽ ꓢ ꓡ ꓗꓪ ꓜꓽ ꓠꓬ ꓠꓲꓽ ꓢ ꓡ ꓗꓪ ꓜꓽ ꓟꓽ ꓓ꓿ ꓕꓱ ꓡꓱ ꓐꓯˍ ꓟ ꓢꓲ ꓒꓽ ꓡꓳ ꓗꓶꓸ ꓐꓰ ꓠꓲꓽ ꓡꓳ ꓗꓶꓸ꓾ ꓢꓲ ꓒꓽ ꓢ ꓡ ꓐꓰ ꓠꓲꓽ ꓢ ꓡ ꓕꓱ ꓡꓱ ꓐꓯ ꓔ꓿ ꓢꓲ ꓒꓽ ꓢ ꓡ ꓠꓬ ꓕꓱ ꓟ ꓔꓯ ꓐꓯˍ ꓟ ꓥ꓾ ꓢꓲ ꓒꓽ ꓘꓶꓽ ꓫꓵꓽ ꓕꓱ ꓗꓪ ꓬꓰ ꓔ ꓟ ꓢꓲ ꓒꓽ ꓘꓶꓽ ꓫꓵꓽ ꓜꓽ ꓓꓳ ꓟ ꓔꓯ ꓐꓯˍ ꓟ꓿ ꓠꓲꓽ ꓢ ꓡ ꓠꓬ ꓙꓲ ꓒꓶꓽ ꓓꓳ ꓠꓬꓲ ꓬꓯꓼ ꓓꓳ ꓠꓬꓲ ꓪꓴ-ꓢ ꓟꓽ ꓠꓲꓹ ꓒꓴˍ ꓡꓳ ꓫꓵꓽ ꓜꓽ ꓠꓬꓲ ꓓꓳ ꓠꓬꓲ ꓬꓰˍ ꓟ ꓕꓱ ꓟ ꓔꓯ ꓐꓯ ꓔ ꓟ꓿ ꓙꓲ ꓒꓶꓽ ꓟꓲ ꓓꓳ꓾ ꓢꓲ ꓒꓽ ꓘꓶꓽ ꓫꓵꓽ ꓟꓲ ꓓꓳ ꓕꓱ ꓡꓱ ꓬꓰ ꓟꓽ ꓓ꓿ ꓢꓲ ꓒꓽ ꓐꓰ ꓧꓳꓹ ꓡꓰ ꓠꓬ ꓢꓲ ꓒꓽ ꓐꓰ ꓘꓶꓽ ꓫꓵꓽ ꓬꓰ ꓔ ꓠꓬ ꓢꓲ ꓒꓽ ꓬꓲ ꓘꓶꓽ ꓫꓵꓽ ꓗꓪ ꓔꓬ ꓠ ꓗꓹ ꓟ ꓠꓲꓽ ꓘꓶꓽ ꓫꓵꓽ ꓗꓪ ꓕꓽ ꓔꓯ ꓕꓽ ꓔ ꓕꓱ ꓡꓱ ꓐꓯ ꓫꓵꓽ ꓥ ꓥ꓿ ꓠꓲꓽ ꓔꓯ ꓟ ꓗꓷ ꓜꓽ꓾ ꓪꓴ-ꓢ ꓔꓯ ꓟ ꓗꓷ ꓜꓽ ꓕꓱ ꓡꓱ ꓬꓰ ꓠꓬ ꓪꓴ-ꓢ ꓟꓽ ꓠꓲꓹ ꓒꓴ ꓬꓰ ꓥ꓿ ꓝꓮꓲ ꓠꓬ ꓬꓳ-ꓦ ꓕꓳ ꓶ ꓗꓪ ꓟꓲ ꓕꓱ ꓡꓱ ꓐꓯˍ ꓥ꓿ ꓬꓳ-ꓦ ꓕꓳ ꓶ 6 ꓕꓱ 53 ꓝꓲꓸ ꓗꓪ ꓐꓰ ꓐꓯˍ ꓟ ꓥ꓿ ꓬꓳ-ꓦ 6 ꓕꓱ 53 ꓝꓲꓸ ꓗꓪ ꓐꓰ ꓖꓳ ꓡꓱ ꓠꓬꓲ ꓬꓰ-ꓢꓴ ꓡꓰ ꓬꓲ ꓪꓽ ꓔꓯ ꓟꓽ ꓔꓱꓹ ꓔꓱꓹ ꓠꓴ ꓪꓽ ꓔꓯ ꓐꓯ ꓖꓶ ꓠꓬꓲ ꓠꓴ ꓪꓽ ꓠꓬ ꓡ ꓞꓳ ꓮ ꓟꓲ ꓬꓲ ꓧꓪ ꓬꓲ ꓫꓵꓽ ꓟꓽ ꓓꓳ ꓠꓬ ꓠꓴ ꓪꓽ ꓠꓯꓸꓼ ꓗꓪ ꓢꓯꓼ ꓟꓬ ꓟꓽ ꓓꓯ꓿ ꓥꓪ ꓧꓪꓽ ꓜꓽ ꓢꓲ ꓥꓪ ꓫꓵꓽ ꓓꓳ ꓢꓴ ꓠꓬ ꓕꓲ ꓞꓲꓼ ꓕꓲ ꓑ ꓟ ꓢꓯꓼ ꓟꓬ ꓙꓳˍ ꓡꓳ꓿ ꓝꓮꓲ ꓡꓳꓹ ꓬꓰˍ ꓟ ꓦꓬꓼ ꓠꓬꓲ ꓗꓪ ꓛꓲ ꓥꓪ ꓬꓲ ꓔꓯ ꓢꓯꓸ ꓬꓲꓼ ꓡ ꓝꓲˍ ꓥꓳ꓿ ꓡꓳꓹ ꓬꓰˍ ꓟ ꓦꓬꓼ ꓠꓬꓲ ꓗꓪ ꓠꓬ ꓢꓯꓼ ꓡ ꓝꓲˍ ꓥꓳ꓿ ꓮꓽ ꓢꓲ ꓒꓽ ꓬꓲ ꓫꓵꓽ ꓬꓲ ꓗꓪ ꓜꓽ ꓓꓳ ꓢꓴ ꓘꓶꓻ ꓫꓵꓽ ꓜꓽ ꓓꓳ ꓢꓴ ꓠꓬꓲ ꓡꓳꓹ ꓬꓰˍ ꓟ ꓦꓬꓼ ꓠꓬꓲ ꓗꓪ ꓢꓯꓼ ꓡ ꓥꓳ꓿ ꓥꓪ ꓝꓲ ꓥꓪ ꓝꓲ ꓗꓪ ꓮ ꓡꓲ ꓐꓯ ꓠꓬ ꓥꓪ ꓧꓪꓽ ꓠꓬ ꓜꓽ ꓓꓳ ꓚꓲ ꓥ ꓡꓳ꓿ ꓥꓪ ꓫꓵꓽ ꓠꓬ ꓓꓳ ꓓꓳ ꓚꓲ ꓥ ꓡꓳ꓿ ꓥꓪ ꓧꓪꓽ ꓜꓽ ꓢꓲ ꓥꓪ ꓫꓵꓽ ꓓꓳ ꓢꓴ ꓬꓲ ꓠꓬ ꓥꓪ ꓠꓯꓸꓼ ꓗꓪ ꓢꓯꓸ ꓔꓬ ꓟꓶ ꓢꓲ ꓥꓪ ꓟꓲ ꓬꓲ ꓠꓯꓸꓼ ꓗꓪ ꓢꓯꓸ ꓔꓬ ꓡꓳ ꓐꓯ꓿ ꓢꓲ ꓒꓽ ꓘꓶꓻ ꓫꓵꓽ ꓜꓽ ꓓꓳ ꓢꓴ ꓢꓲ ꓒꓽ ꓠꓯꓸꓼ ꓗꓪ ꓔꓬ ꓢꓴ ꓠꓬ ꓢꓯꓸ ꓔꓬ ꓟꓶ ꓣꓳ ꓠꓯꓸꓼ ꓗꓪ ꓢꓲ ꓒꓽ ꓔꓬ ꓢꓲ ꓒꓽ ꓠꓯꓸꓼ ꓗꓪ ꓣꓳ ꓔꓬ ꓥ ꓟꓽ ꓞꓲ ꓫꓵꓽ ꓝꓲ ꓗꓪ ꓢꓯꓸ ꓔꓬ ꓟ ꓢꓯꓸ ꓔꓬ ꓟ ꓐꓹ ꓐ ꓡꓰ ꓥꓪ ꓔꓯ ꓝꓲ ꓢꓴ ꓡ ꓢꓲ ꓐꓹ ꓐ ꓗꓪ ꓐꓰ ꓥꓪ ꓟꓲ ꓢꓯꓸ ꓔꓬ ꓟꓶˍ ꓟ ꓡꓰ ꓐꓰ ꓥꓪ ꓔꓯ ꓜꓽ ꓢꓴˍ ꓟꓲ ꓥꓪ ꓗꓪ ꓐꓰ ꓢꓯꓸ ꓔꓬ ꓟꓶˍ ꓥꓳ꓿ ꓖꓳ ꓡꓱ ꓠꓬꓲ ꓠꓬꓲꓸ ꓠꓬꓲ ꓣꓳ ꓢꓲ ꓒꓽ ꓘꓶꓻ ꓫꓵꓽ ꓜꓽ ꓐꓳ ꓟ ꓕꓲ ꓟ ꓠꓬ ꓢꓲ ꓒꓽ ꓠꓯꓸꓼ ꓗꓪ ꓢꓯꓸ ꓔꓬ ꓟꓶ ꓠꓹ ꓟ ꓢꓲ ꓒꓽ ꓐꓰ ꓖꓳ ꓡꓱ ꓠꓹ ꓟ ꓣꓳ ꓝꓴꓲ ꓟꓲ ꓗꓪ ꓖꓶ ꓟꓶ ꓠꓹ ꓟ ꓟꓽ ꓜꓽ ꓓꓳ ꓟ ꓥꓳ ꓥ꓿ ꓝꓮꓲ ꓠꓬ ꓕꓲ ꓡꓱ ꓓꓴ ꓢꓲ ꓕꓲ ꓕꓱ 24 ꓝꓲ ꓗꓪ ꓚꓬꓴ ꓑꓬ ꓥꓳ ꓥ꓿ ꓫꓸ ꓟꓳ ꓗꓷ ꓠꓬ ꓟꓶ ꓢꓲ ꓕꓱ ꓟ ꓠꓽ ꓠꓴ ꓪꓽ ꓐꓱ ꓶ ꓖꓶ ꓗꓷ ꓟ ꓥꓪ ꓗꓳ ꓓꓱ ꓥ ꓡꓳ꓿ ꓠꓴ ꓪꓽ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ ꓐꓯˍ ꓡꓳ꓿ ꓕꓱ ꓟ ꓠꓬ ꓑ ꓑ ꓔꓯ ꓐꓯˍ ꓟ ꓥ꓾ ꓑ ꓑ ꓜꓽ ꓑ ꓑ ꓜꓽ ꓟ ꓕꓱ ꓟ ꓠꓬ ꓢꓲ ꓒꓽ ꓬꓲ ꓗꓳ ꓓꓱ ꓥꓳ꓿ ꓑ ꓑ ꓜꓽ ꓓꓳˍ ꓟ ꓕꓱ ꓟ ꓠꓬ ꓓꓵꓽ ꓙ ꓛꓲ ꓡ ꓠꓹ ꓟ ꓥ ꓡꓳ꓿ ꓢꓲ ꓒꓽ ꓬꓰ-ꓢꓴ ꓔꓯ ꓓꓵꓽ ꓙ ꓛꓲ ꓡ ꓠꓹ ꓟ ꓜꓽ ꓓꓳˍ ꓥ ꓡꓳ꓿ 25 ꓝꓲ ꓗꓪ ꓠꓬ ꓜꓽ ꓜꓽ ꓗꓷ ꓗꓸ ꓠꓯꓸ ꓟꓲ ꓬꓲ ꓗꓳ ꓟ ꓡꓰ ꓐꓰ ꓓꓴ ꓗꓷ ꓣꓴ ꓢꓲ ꓓꓴ ꓗꓷ ꓕꓱ ꓟ ꓠꓬ ꓥꓪ ꓫꓵꓽ ꓡꓰ ꓬꓰ ꓔ ꓟ ꓘꓶꓽ ꓫꓵꓽ ꓫꓵꓽ ꓥ ꓡꓳ꓿ ꓠꓴ ꓪꓽ ꓮ ꓕꓯ ꓓꓳꓽˍ ꓠꓬ ꓖꓳ ꓕꓯ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ꓿ ꓢꓲ ꓒꓽ ꓘꓶꓻ ꓫꓵꓽ ꓓꓳꓽˍ ꓟ ꓕꓱ ꓟ ꓟꓲ ꓢꓲ ꓒꓽ ꓔꓯ ꓓꓵꓽ ꓙ ꓛꓲ ꓡ ꓠꓹ ꓟ ꓥ꓿ ꓮ ꓕꓯ ꓜꓽ ꓓꓳꓽˍ ꓟꓲ ꓢꓲ ꓒꓽ ꓔꓯ ꓓꓵꓽ ꓙ ꓛꓲ ꓡ ꓠꓹ ꓟ ꓕꓱ ꓡꓱ ꓬꓰ꓿ ꓠꓬꓲ ꓟ 26 ꓝꓲ ꓗꓪ ꓠꓬ ꓕꓱ ꓡꓱ ꓐꓯˍ꓿ ꓮ ꓡꓲ ꓐꓯ ꓠꓬ ꓑ ꓑ ꓐꓰ ꓓꓴ ꓗꓷ ꓕꓱ ꓟ ꓠꓴ ꓪꓽ ꓮ ꓕꓯ ꓜꓽ ꓓꓳꓽˍ ꓠꓬ ꓢꓲ ꓒꓽ ꓫꓵꓻ ꓗꓷ ꓟ ꓔꓯ ꓬꓲ ꓝꓮꓲ ꓡ ꓗꓪ ꓛꓲ ꓠꓴ ꓪꓽ ꓡꓲ ꓐꓯ ꓗꓴ ꓔꓬ ꓟ ꓥ ꓡꓳ꓿ ꓢꓲ ꓒꓽ ꓘꓶꓻ ꓫꓵꓽ ꓜꓽ ꓓꓳꓽˍ ꓟ ꓕꓱ ꓟ ꓠꓬ ꓝꓮꓲ ꓕꓲ ꓫꓵꓽ ꓐꓯ ꓠꓬ ꓢꓲ ꓒꓽ ꓥꓪ ꓐꓱ ꓶ ꓫꓵꓽ ꓙꓬ ꓗꓷꓳ꓾ ꓥꓪ ꓐꓱ ꓶ ꓬꓲ ꓢꓯꓼ ꓟꓬ ꓗꓷꓳ ꓐꓯˍ ꓟ ꓔꓯ ꓢꓷꓸ ꓙ ꓟꓳ ꓙ ꓔꓬ ꓟ ꓥ ꓠꓬ ꓢꓲ ꓒꓽ ꓐꓹ ꓕꓲ ꓠꓬꓲ ꓗꓪ ꓛꓲ ꓢꓲ ꓙ ꓟꓳ ꓙ ꓟ ꓗꓹ ꓥ꓿ ꓖꓳ ꓡꓱ ꓠꓬꓲ ꓠꓬꓲ ꓣꓳ ꓢꓲ ꓒꓽ ꓢꓴ ꓗꓷ ꓤ ꓓꓴ ꓢꓴ ꓣꓳ ꓕꓲ ꓣꓳ ꓡꓰ ꓕꓲ ꓣꓳ ꓠꓬ ꓢꓲ ꓒꓽ ꓐꓰ ꓪꓴꓽ ꓡꓰ ꓠ ꓗꓹ ꓥ꓿ ꓢꓲ ꓒꓽ ꓗꓷ ꓫꓵꓽ ꓙ ꓓꓴ ꓢꓴ ꓕꓲ ꓣꓳ ꓡꓰ ꓕꓲ ꓣꓳ ꓠꓯꓸ ꓗꓪ ꓠꓬ ꓢꓯꓼ ꓟꓬ ꓓꓻ ꓥ꓿ ꓮ ꓡꓲ ꓙꓳ ꓑꓳꓸ 26 ꓝꓲꓸ ꓗꓪ ꓐꓰ ꓙꓳ ꓑꓳꓸ ꓵ ꓠꓬꓹ ꓕꓯ ꓠꓬ ꓟꓽ ꓕꓵꓼ ꓕꓵꓼ ꓕꓽ ꓞꓹ ꓙꓳ ꓥ꓿ ꓡꓴ ꓗꓶꓸ ꓓꓳꓽˍ ꓟ ꓢꓲ ꓒꓽ ꓗꓷ ꓫꓵꓽ ꓙꓽ ꓟ ꓢꓲ ꓒꓽ ꓬꓲ ꓫꓵꓽ ꓬꓲ ꓗꓳꓸ ꓓꓵ ꓔꓯ ꓛꓬꓻ ꓡꓰˍ ꓟ ꓬꓰ ꓠꓬꓲ ꓝꓴꓲ ꓟꓬ ꓠ ꓗꓹ ꓟ ꓕꓽ ꓟ ꓝꓴꓲ ꓟꓬ ꓟ ꓟ ꓫꓵꓽ ꓔꓯ ꓐꓯ ꓔꓬ ꓐꓯ ꓕꓯ 28 ꓝꓲꓸ ꓗꓪ ꓐꓰ ꓙꓳ ꓒꓳꓹ ꓐꓯ ꓕꓯ ꓠꓬ ꓡꓴ ꓗꓶꓸ ꓕꓲ ꓟ ꓜꓽ ꓕꓯ ꓬꓲ ꓟꓽ ꓒꓵꓽ ꓒꓵꓽ ꓜꓽ ꓓꓴ ꓢꓴ ꓥꓪ ꓐꓯ ꓠꓬ ꓥ 29 ꓝꓲꓸ 30 ꓝꓲꓸ ꓗꓪ ꓛꓲ ꓐꓯ ꓕꓯ ꓠꓻ ꓢꓴ ꓗꓷ ꓙꓳˍ ꓙꓳ꓾ ꓫꓵꓻ ꓢꓴ ꓗꓷ ꓙꓳˍ ꓙꓳ꓿ ꓖꓳ ꓡꓱ ꓠꓬꓲ ꓢꓲ ꓒꓽ ꓡꓴ ꓗꓶꓸ ꓜꓽ ꓓꓴ ꓟ ꓕꓱ ꓟ ꓠꓬꓲ ꓣꓳ ꓐꓱ ꓶ ꓠꓻ ꓓꓴ ꓟꓽ ꓗꓷ ꓡꓰ ꓠꓹ ꓟ꓾ ꓫꓵꓻ ꓓꓴ ꓟꓽ ꓗꓷ ꓡꓰ ꓠꓹ ꓟ꓾ ꓢꓯꓼ ꓟꓬ ꓒꓬꓱꓼ ꓡ ꓠꓹ ꓟ ꓐꓱ ꓶ ꓢꓲ ꓒꓽ ꓬꓰ-ꓢꓴ ꓙꓲ-ꓢꓴ ꓔꓯ ꓓꓵꓽ ꓙꓽ ꓛꓲ ꓢꓲ ꓠꓬꓲ ꓜꓽ ꓓꓴ ꓠ ꓗꓹ ꓥ꓿ ꓮꓸ ꓫꓵ ꓔꓯ ꓟꓳꓸ ꓕꓱ ꓡꓱ ꓐꓯ ꓔꓬ ꓐꓯ ꓕꓯ ꓠꓬ 11 ꓕꓱ ꓥ ꓕꓱ ꓡꓱ 11 ꓕꓱ 20 ꓝꓲꓸ ꓗꓪ ꓐꓰ ꓙꓳ ꓗꓳꓸ ꓐꓯ ꓕꓯ ꓕꓱ ꓡꓱ ꓐꓯˍ ꓥ꓿ 20 ꓝꓲꓸ ꓗꓪ ꓠꓴ ꓪꓽ ꓝꓲ ꓡꓯꓽ ꓘꓳˍ ꓔꓯ ꓜꓽ ꓓꓴˍ ꓟ ꓠꓬ ꓢꓲ ꓒꓽ ꓗꓷ ꓫꓵꓽ ꓜꓽˍ ꓟ ꓟꓽ ꓥ꓿ ꓕꓱ ꓡꓱ ꓐꓯˍ ꓥ꓿ ꓮꓸ ꓫꓵ ꓗꓳꓸ ꓓꓴ ꓟꓽ ꓥ ꓐꓯ ꓕꓯ ꓠꓬ ꓮꓽ ꓟꓲ ꓟ ꓦꓬꓼ ꓠꓬꓲ ꓗꓪ ꓠꓬ ꓦꓲ ꓗꓪ ꓡꓰ ꓝꓲ ꓡꓯꓽ ꓗꓪ ꓥ ꓟ ꓦꓲ ꓗꓪ ꓡꓰ ꓝꓲ ꓢꓲ ꓪꓽ ꓘꓴˍ ꓫꓵꓽ ꓮꓸ ꓓ ꓢ ꓦ ꓗꓴ ꓗꓪ ꓛꓲ ꓪꓽ ꓘꓴ ꓦꓲ ꓟꓽ ꓙꓳ꓿ ꓦꓲ ꓗꓪ ꓡꓰ ꓪꓽ ꓘꓴˍ ꓟ ꓗꓴꓸ ꓓꓴ ꓦꓲ ꓗꓪ ꓝꓲ ꓡꓯꓽ ꓗꓪ ꓕꓯ ꓠꓬ ꓜꓽ ꓘꓴ ꓜꓽˍ ꓫꓵꓽ ꓐꓯ ꓜꓽ ꓐꓯ ꓓꓳˍ ꓟ ꓬꓰ ꓐꓯ ꓜꓽ ꓐꓯ ꓓꓳˍ ꓟ ꓬꓰ ꓗꓷ ꓗꓸ ꓠꓯꓸ ꓢꓲ ꓠꓬꓲ ꓢꓲ ꓒꓽ ꓗꓷ ꓫꓵꓽ ꓜꓽˍ ꓫꓵꓽ꓿ ꓖꓳ ꓡꓱ ꓬꓰˍ ꓟ ꓠꓯꓸ ꓗꓪ ꓕꓲ ꓐꓱ ꓠꓬ ꓜꓽ ꓓꓴ ꓮꓽ ꓟꓬꓹ ꓔꓯꓹ ꓡ꓾ ꓕꓲ ꓐꓱ ꓠꓬ ꓮꓽ ꓟꓬꓹ ꓟꓽ ꓙꓳ ꓥ꓿ ꓠꓬꓲꓸ ꓠꓬ ꓔꓯꓹ ꓡ ꓕꓲ ꓐꓱ ꓟꓽ ꓙꓳ ꓢꓴ ꓠꓬ ꓟꓽ ꓔꓯꓹ ꓡ꓿ ꓮꓽ ꓟꓬꓹ ꓙꓳ ꓢꓴ ꓠꓬ ꓮꓽ ꓟꓬꓹ ꓜꓽ꓿ ꓮꓽ ꓟꓬꓹ ꓙꓳ ꓢꓴ ꓠꓬ ꓮꓽ ꓟꓬꓹ ꓓꓳ꓿ ꓟꓽ ꓙꓳ ꓢꓴ ꓔꓯ ꓟꓽ ꓐꓱ ꓖꓶ꓿ ꓕꓱ ꓡꓱ ꓬꓰ ꓕꓯ ꓕꓲ ꓐꓱ ꓟ ꓠꓬ ꓦꓰꓼ ꓟꓷꓼ ꓔꓬ꓾ ꓕꓲ ꓐꓱ ꓟ ꓠꓬ ꓜꓽ ꓐꓳ ꓡꓰ ꓔꓬ꓾ ꓕꓲ ꓐꓱ ꓟ ꓠꓬ ꓬꓲꓼ ꓔꓬ ꓡꓳ꓿ ꓢꓲ ꓒꓽ ꓘꓶꓽ ꓫꓵꓽ ꓜꓽ ꓝꓲꓸ ꓛꓲ ꓡ ꓕꓯ ꓠꓬ ꓗꓪ ꓛꓲ ꓘꓳꓸ ꓙꓲ ꓗꓷ ꓡꓳ꓿ ꓮ ꓕꓯ ꓢꓲ ꓒꓽ ꓘꓶꓽ ꓫꓵꓽ ꓜꓽ ꓟ ꓟꓽ ꓥ ꓡꓰ ꓠꓴ ꓪꓽ ꓕꓱ ꓡꓱ ꓕꓽ ꓬꓰ꓿ ꓠꓴ ꓪꓽ ꓕꓱ ꓡꓱ ꓬꓰˍ ꓟ ꓗꓪ ꓐꓰ ꓠꓴ ꓪꓽ ꓠꓯꓸꓼ ꓗꓪ ꓢꓲ ꓒꓽ ꓘꓶꓽ ꓫꓵꓽ ꓔꓯ ꓟꓽ ꓘꓶꓽ ꓘꓶꓽ ꓜꓽ ꓓꓴˍ ꓟ ꓗꓷ ꓡꓰ ꓢꓲ ꓠꓬꓲ ꓝꓴꓲ ꓒꓬꓱꓼ ꓡ ꓥ꓿ ꓝꓴꓲ ꓒꓬꓱꓼ ꓡ ꓟ ꓗꓷ ꓓꓴ ꓠꓻ ꓓꓴ ꓒꓬꓽ ꓓꓴ ꓙꓳ꓾ ꓢꓯꓼ ꓐꓽ ꓢꓴ ꓙꓳ꓾ ꓫꓵꓻ ꓢꓴ ꓙꓳ꓾ ꓕꓱ ꓡꓱ ꓗꓷ ꓡꓰ ꓥ꓿ ꓕꓱ ꓡꓱ ꓠꓬꓲ ꓠꓬꓲꓸ ꓠꓬꓲ ꓢꓲ ꓒꓽ ꓘꓶꓽ ꓫꓵꓽ ꓜꓽ ꓡꓳ꓿ ꓟ ꓕꓱ ꓟ ꓠꓬ ꓣꓳ ꓐꓱ ꓶ ꓠꓻ ꓓꓴ ꓢꓯꓼ ꓐꓽ ꓓꓴ ꓫꓵꓻ ꓓꓴ ꓟꓽ ꓗꓷ ꓡꓰ ꓠꓹ ꓟ ꓢꓯꓼ ꓟꓬ ꓒꓬꓱꓼ ꓡ ꓠꓹ ꓟ ꓢꓲ ꓒꓽ ꓔꓯ ꓓꓵꓽ ꓙ ꓛꓲ ꓓꓴ ꓙꓽ ꓡꓯ꓿ ꓣꓳ ꓠꓯꓸ ꓗꓪ ꓢꓲ ꓒꓽ ꓐꓰ ꓗꓳꓹ ꓡꓰ ꓟꓽ ꓔ ꓟ ꓮ ꓡꓲ ꓫꓵꓽ ꓙꓳ ꓥ ꓟꓲ ꓣꓳ ꓠꓬꓲ ꓟ ꓡꓶꓸ ꓢꓲ ꓠꓬꓲ ꓢꓲ ꓒꓽ ꓘꓶꓽ ꓫꓵꓽ ꓔꓯ ꓕꓲ ꓝꓲ ꓡꓰ ꓘꓳ ꓣꓴ ꓓꓴ ꓬꓰ ꓡꓯ꓿ ꓙ ꓢꓴ ꓐꓴ ꓠꓬ ꓪꓽ ꓪꓽ ꓛꓲ ꓗꓳ ꓥ ꓡꓯ ꓥ꓿ ꓪꓴꓸ ꓗꓪ ꓔꓯ ꓢꓲ ꓟ ꓠꓴ ꓔꓯ ꓠꓲꓹ ꓠꓵ ꓢꓲ ꓢꓯꓼ ꓟꓬ ꓖꓴ ꓗꓪ ꓛꓲ ꓟ ꓠꓴ ꓔꓯ ꓠꓲꓹ ꓠꓵ ꓢꓲ ꓠꓬꓲ ꓠꓴ ꓚꓲ ꓛꓬ ꓗꓴ ꓓꓵ ꓠꓴ ꓚꓲ ꓛꓬ ꓫꓵꓽ ꓡꓰ ꓟ ꓠꓴ ꓔꓯ ꓫꓴꓹ ꓔ ꓠꓬꓲ ꓠꓴ ꓔꓯ ꓫꓸ ꓟ ꓮ ꓟ ꓕꓱ ꓕꓲ ꓙꓰ ꓗꓪ ꓟ ꓠꓴ ꓠꓴ ꓫꓵꓻ ꓠꓲꓹ ꓫꓴꓹ ꓔ ꓟ ꓠꓴ ꓤ ꓠꓴ ꓠꓲꓹ ꓐꓴ ꓕꓲ ꓣꓳ ꓡꓰ ꓕꓲ ꓣꓳ ꓠꓬ ꓢꓲ ꓒꓽ ꓬꓰ-ꓢꓴ ꓙꓲ-ꓢꓴ ꓟ ꓠꓴ ꓐꓱ ꓶ ꓫꓸ ꓙꓵ ꓜꓲꓽ ꓗꓷ ꓟ ꓟ ꓠꓴ ꓐꓱ ꓶ ꓢꓯꓼ ꓟꓬ ꓖꓶ ꓗꓷ ꓟ ꓔꓯ ꓓꓵꓽ ꓙ ꓛꓲ ꓡ ꓕꓱ ꓢꓲ ꓒꓽ ꓪꓴꓸ ꓗꓷ ꓐꓰ ꓢꓲ ꓒꓽ ꓘꓶꓽ ꓫꓵꓽ ꓑ ꓑ ꓟ ꓠꓴ ꓤ ꓡꓳ ꓕꓯ ꓟ ꓠꓴ ꓕꓲ ꓣꓳ ꓡꓰ ꓕꓲ ꓣꓳ ꓠꓬ ꓢꓲ ꓒꓽ ꓔꓯ ꓒꓵꓽ ꓢꓲ ꓠꓬꓲ ꓥꓪ ꓐꓱ ꓶ ꓢꓯꓼ ꓟꓬ ꓖꓶ ꓗꓷ ꓟ ꓟꓴ ꓥꓪ ꓐꓱ ꓶ ꓫꓵꓽ ꓗꓴꓸ ꓗꓷ ꓟ ꓟꓴ ꓤ ꓡꓳ ꓟ ꓕꓱ ꓟ ꓠꓬ ꓥꓪ ꓕꓲ ꓗ ꓖꓶ ꓟꓶ ꓠꓹ ꓟ ꓢꓲ ꓒꓽ ꓠꓯꓸꓼ ꓗꓪ ꓢꓯꓼ ꓟꓬ ꓟꓶ ꓠꓹ ꓟ ꓢꓲ ꓒꓽ ꓡ ꓗꓪ ꓛꓲ ꓥ ꓟꓲ ꓢꓲ ꓒꓽ ꓥꓪ ꓐꓱ ꓶ ꓟꓲ ꓬꓲ ꓗꓷ ꓟ ꓔꓯ ꓢꓷꓸ ꓙ ꓟꓳ ꓙ ꓠꓹ ꓟ ꓤ ꓡꓳ ꓟ ꓥ ꓡꓳ ꓐꓰ ꓥꓪ ꓠꓴ ꓕꓲ ꓣꓳ ꓡꓰ ꓕꓲ ꓣꓳ ꓠꓬꓲ ꓟ ꓗꓪ ꓗꓪ ꓛꓲ ꓢꓲ ꓠꓬꓲ ꓥꓪ ꓠꓴ ꓤ ꓡꓳ ꓟ ꓮꓽ ꓙꓵ ꓠꓬ ꓢꓲ ꓒꓽ ꓐꓰ ꓧꓳꓹ ꓡꓰ ꓓꓴ ꓒꓵꓽ ꓡ ꓝꓲ꓿ ꓥꓪ ꓠꓴ ꓠꓯꓸꓼ ꓗꓪ ꓢꓲ ꓒꓽ ꓐꓰ ꓧꓳꓹ ꓡꓰ ꓟꓽ ꓔ ꓟ ꓗꓹ ꓔ ꓓꓴ ꓝꓴꓲ ꓮ ꓡꓲ ꓫꓵꓽ ꓙꓳ ꓥ ꓟꓲ ꓢꓲ ꓒꓽ ꓠꓴ ꓡꓰ ꓥꓪ ꓠꓴ ꓔꓯ ꓗꓹ ꓐꓯ ꓡꓰ ꓥꓪ ꓠꓴ ꓠꓲꓹ ꓟ ꓪꓴꓸ ꓢꓲ ꓠꓬꓲ ꓤ ꓡꓳ ꓔꓯ ꓢꓲ ꓒꓽ ꓠꓴ ꓐꓰ ꓧꓳꓹ ꓡꓰ ꓟꓽ ꓔ ꓟ ꓮꓽ ꓙꓵ ꓔꓯ ꓟꓬꓱ ꓡꓰ ꓣꓴ ꓟꓽ ꓗꓷ ꓢꓲ ꓠꓬꓲ ꓥꓪ ꓠꓴ ꓕꓲ ꓣꓳ ꓡꓰ ꓕꓲ ꓣꓳ ꓠꓬ ꓢꓲ ꓒꓽ ꓠꓴ ꓐꓰ ꓧꓳꓹ ꓡꓰ ꓝꓲ꓿ ꓠꓴ ꓫꓵꓽ ꓗꓪ ꓐꓰ ꓢꓲ ꓫꓬꓻ ꓡꓰ ꓝꓲ꓿ ꓥꓪ ꓠꓴ ꓠꓯꓸꓼ ꓗꓪ ꓢꓯꓼ ꓟꓬ ꓬꓲ ꓫꓵꓽ ꓓꓵꓽ ꓡ ꓝꓲ꓿ ꓢꓯꓼ ꓟꓬ ꓕꓱ ꓟ ꓗꓪ ꓐꓰ ꓢꓲ ꓒꓽ ꓠꓴ ꓠꓲꓹ ꓟꓵ ꓠꓯꓸꓼ ꓗꓪ ꓞꓳ ꓙꓳ ꓝꓲ ꓢꓯꓼ ꓔꓬ ꓐ ꓡ ꓝꓲ꓿ ꓤ ꓡꓳ ꓢꓴ ꓕꓲ ꓣꓳ ꓡꓰ ꓕꓲ ꓣꓳ ꓢꓲ ꓒꓽ ꓐꓰ ꓧꓳꓹ ꓡꓰ ꓢꓲ ꓠꓬꓲ ꓢꓲ ꓒꓽ ꓐꓰ ꓢꓲ ꓙ ꓟ ꓙ ꓢꓴ ꓒꓵꓽ ꓡ ꓝꓲ꓿ ꓢꓲ ꓒꓽ ꓐꓰ ꓓꓳ ꓪ ꓢꓯꓼ ꓔꓬ ꓟ ꓢꓲ ꓒꓵꓽ ꓡ ꓝꓲ꓿ ꓬꓰ-ꓢꓴ ꓟꓲ ꓗꓪ ꓐꓰ ꓔꓬ ꓟ